ꓧꓪ ꓧꓪ ꓠꓬꓲꓸ ꓠꓬꓲ ꓠꓽ ꓠꓲ ꓮꓽ ꓘꓶꓸ ꓗꓹ ꓛꓲ ꓟ ꓦꓬꓼ ꓠꓬꓲ ꓥꓳ꓿ ꓣꓳ ꓡꓰ ꓢꓴ ꓫꓵꓽ ꓪꓴ ꓐꓱ ꓶ ꓮꓽ ꓘꓶꓸ ꓙꓲ ꓖꓴ ꓙꓳ ꓦꓲ ꓙꓲ ꓕꓲ ꓟ ꓪ ꓬꓰ ꓪ꓿ ꓕꓲ ꓗꓪ ꓥ ꓮꓽ ꓖꓳ ꓥꓪ ꓠꓬꓹ ꓤ ꓟꓽ ꓠꓬꓲ ꓟ ꓗꓪ ꓙꓳ ꓗꓸ ꓡ ꓟꓴ ꓙꓳ ꓠꓲ ꓧꓶꓸ ꓕꓯ ꓦꓬꓼ ꓠꓬꓲ ꓗꓪ ꓥ ꓛꓳꓽ ꓒꓯꓹ ꓕꓲ ꓣꓳ ꓛꓲ ꓡꓺꓳ꓿ ꓮ ꓟꓶ ꓧꓪꓽ ꓩꓴ ꓟꓽ ꓙꓳ ꓕꓲ ꓣꓳ ꓛꓲ ꓡꓺꓳ꓿ ꓟꓲ ꓟꓲ ꓠꓽ ꓬꓲ ꓫꓵ ꓕꓲ ꓡꓰ ꓜꓲꓽ ꓡ ꓢꓲ ꓠꓲ ꓕꓲ ꓡꓰ ꓕꓲ ꓟꓴ ꓡꓰ ꓕꓲ ꓟꓴ ꓗꓪ ꓔꓬ ꓟ ꓡꓲ ꓢꓴ ꓫꓵꓽ ꓮꓽ ꓙꓵ ꓐꓱ ꓶ ꓕꓲ ꓡꓰ ꓢꓯꓼ ꓖꓶ ꓠꓹ ꓟ ꓬꓲ ꓪꓽ ꓠꓽ ꓠꓲꓹ ꓟ ꓠꓻ ꓢꓲ ꓠꓲ ꓕꓲ ꓡꓳ ꓫꓬꓹ ꓐꓴ꓿ ꓪꓴꓸ ꓔ ꓥ ꓔꓯ ꓥꓳꓽ ꓡꓶꓸ ꓙ ꓡꓰ ꓐꓯ ꓢꓲ ꓥ ꓠꓽ ꓠꓲ ꓡꓲ ꓢꓴ ꓥꓳꓽ ꓙꓳ ꓥꓳꓽ ꓡꓶꓸ ꓖꓶ ꓓꓴ ꓥꓳ꓿ ꓪꓴꓸ ꓔ ꓕꓲ ꓐꓹ ꓠꓽ ꓠꓲ ꓬꓲ ꓪꓽ ꓠꓬꓲꓽ ꓫꓵꓸ ꓗꓪ ꓐꓰ ꓞꓳ ꓟꓲ ꓮꓽ ꓙꓵ ꓟꓸ ꓖꓶ ꓡ ꓥꓳ꓿ ꓥ ꓠꓽ ꓠꓽ ꓡꓯ ꓥ꓿ ꓮ ꓐ ꓙ ꓗ ꓡ ꓬ ꓦ ꓗ ꓡ ꓗ ꓧꓳꓽ ꓗ꓿ ꓗ ꓡ ꓒ ꓬꓲ ꓚꓲ ꓛꓬ ꓞꓳ ꓟꓲ ꓟ ꓠꓽ ꓠꓲ ꓧꓳꓽ ꓗ ꓟꓬ ꓧꓳꓽ ꓗ꓿ My name is Mr. Chang. Mr. Chang. ꓧꓪꓽ ꓩꓴ ꓒ ꓟ ꓬꓲ ꓚꓲ ꓛꓬ ꓠꓹ ꓟꓲ ꓠꓽ ꓠꓲ Mr. Chang ꓟꓬ ꓙꓳ꓿ ꓗꓳ ꓫꓬꓹ ꓡ ꓐ ꓗ ꓬ ꓦ ꓙꓰ ꓗꓪ ꓦ ꓡꓰ ꓗ ꓪꓴꓽ ꓙ ꓡ ꓐ ꓗ ꓡ ꓗꓬ ꓗ ꓦ ꓙ ꓗ ꓑꓰꓽ ꓬꓲ ꓬꓲ ꓫꓵꓸ ꓠꓹ ꓕꓲ ꓢꓯꓼ ꓖꓶ ꓠꓲꓹ ꓫꓵ ꓓꓴ ꓟ ꓠꓽ ꓠꓲ ꓕꓲ ꓗꓪ ꓬꓲ ꓪꓽ ꓖꓶ ꓠꓴ ꓡꓰ ꓚꓬꓹ ꓪ ꓐꓴ ꓙꓳ ꓣꓳ ꓑꓰꓽ ꓬꓲ ꓟꓳ ꓐꓯ ꓓꓴ ꓟ ꓗꓪ ꓥ ꓑꓰꓽ ꓬꓲ ꓚꓳ ꓔꓶꓸ ꓟ ꓗꓪ ꓡꓲ ꓢꓴ ꓫꓵꓽ ꓪꓴ ꓜꓽ ꓖꓴ ꓜꓽ ꓡꓯꓸ ꓐꓴ ꓗꓷ ꓙꓳ ꓕꓲ ꓗꓪ ꓙꓳ ꓠꓽ ꓧꓪꓸ ꓧꓪ ꓓꓻ ꓓꓻ ꓖꓰ ꓖꓪ ꓖꓶ ꓠꓲ ꓙꓳ ꓛꓲ ꓔ ꓠꓽ ꓬꓯꓼ ꓒꓲ ꓬꓯꓼ ꓛꓲ ꓜꓽ ꓠꓬꓲ ꓓꓳ ꓠꓲ ꓬꓲ ꓢꓲ ꓠꓲ ꓗꓷ ꓕꓱ ꓡꓰ ꓮꓽ ꓔꓳ ꓟꓶ ꓠꓬ ꓥ ꓮꓽ ꓔꓳ ꓞꓳ ꓠꓬ ꓥ ꓐꓯ ꓠꓴ ꓪꓽ ꓢꓷꓸ ꓢꓲ ꓠꓲ ꓠꓲꓹ ꓟ ꓠꓻ ꓢꓲ ꓢꓯꓼ ꓖꓶ ꓡ ꓐ ꓕꓽ ꓬꓲ ꓙꓳ꓿ ꓐꓴ ꓡꓳ ꓗꓳ ꓔ ꓧꓳꓽ ꓗ ꓬꓰ ꓗ ꓡꓰ ꓐꓰ ꓗꓬ ꓦ ꓚ ꓔ ꓡ ꓐ ꓗ ꓡ ꓬꓰ ꓗꓪ ꓦ ꓚ ꓬꓰ ꓗ꓿ ꓬꓲ ꓫꓵ ꓡꓯꓼ ꓫꓵ ꓢꓯꓼ ꓖꓶ ꓡ ꓓꓴ ꓟ ꓠꓽ ꓠꓲ ꓪꓴꓸ ꓟ ꓬꓰ ꓒꓲ ꓬꓰ ꓛꓲ ꓬꓰ ꓘꓰꓽ ꓟ ꓓꓴ ꓟ ꓔꓲ ꓜꓽ ꓠꓲ ꓓꓳ ꓠꓲ ꓬꓰ ꓠꓬꓲ ꓐꓯ ꓠꓲ ꓧꓪꓽ ꓖꓳ ꓓꓱ ꓪꓴꓽ ꓡ ꓚꓱꓹ ꓟ ꓙꓳ꓾ ꓢꓷꓸ ꓠꓲꓹ ꓢꓷꓸ ꓡ ꓚꓱꓹ ꓟ ꓙꓳ꓿ ꓮ ꓡꓲ ꓢꓲ ꓠꓲ ꓕꓱ ꓡꓰ ꓮꓽ ꓞꓳ ꓬꓲ ꓖꓳ ꓗꓯ ꓡꓯꓼ ꓫꓵ ꓓꓴ ꓓꓰ ꓟꓶ ꓓꓴ ꓓꓰ ꓗꓷ ꓡ ꓟ ꓑꓶꓸ ꓓꓴ ꓕꓽ ꓬꓰ ꓙꓳ꓿ ꓫꓴ ꓡꓳ ꓫꓴ ꓠꓹ ꓫꓵ ꓗ ꓬꓰ ꓚ ꓡ ꓐ ꓚ ꓫ ꓦ ꓪꓴꓽ ꓗ ꓡ ꓐ ꓗ ꓫ ꓚ ꓬꓰ ꓚ ꓪꓴꓽ ꓠꓽ ꓠ꓿ ꓡꓯꓼ ꓫꓵ ꓢꓯꓼ ꓖꓶ ꓡ ꓠꓴ ꓟ ꓠꓽ ꓠꓲ ꓞꓳ ꓡꓯꓸ ꓪꓽ ꓡꓯꓸ ꓐꓴ ꓡꓲ ꓢꓴ ꓫꓵꓽ ꓐꓴ ꓬꓰ ꓙꓳ꓿ ꓠꓴ ꓪꓽ ꓔꓯ ꓮꓽ ꓘꓶꓸ ꓬꓲ ꓪꓽ ꓔꓯ ꓡꓰ ꓠꓲꓹ ꓠꓴ ꓥ ꓙꓳ꓿ ꓪꓴꓸ ꓔ ꓢꓷꓸ ꓠꓲꓹ ꓪꓴꓽ ꓡ ꓟꓴ ꓡ ꓚꓱꓹ ꓗꓪ ꓮꓽ ꓘꓶꓸ ꓠꓲꓹ ꓟ ꓪꓴꓽ ꓢꓲ ꓢꓯꓼ ꓕꓴ ꓡꓯ ꓙꓳ꓿ ꓮꓽ ꓔꓳꓸ ꓬꓲ ꓚꓲ ꓕꓽ ꓖꓴ ꓝꓲ ꓙꓳ꓿ ꓕꓱ ꓡꓰ ꓦꓬꓼ ꓠꓬꓲ ꓟ ꓗꓪ ꓕꓲ ꓓꓴ ꓓꓴ ꓮꓽ ꓖꓲ ꓠꓬ ꓟ ꓗꓪ ꓟꓽ ꓢꓯꓼ ꓕꓴ ꓬꓰ ꓒꓲ ꓬꓰ ꓛꓲ ꓤ ꓠꓬꓲ ꓓꓳ ꓠꓬꓲ ꓬꓰ ꓔ ꓠꓽ ꓗꓯ ꓡꓯ ꓡꓱꓸ ꓢꓲ ꓠꓲ ꓕꓱ ꓡꓰ ꓮꓽ ꓔꓳ ꓢꓯꓼ ꓟꓬ ꓜꓶ ꓖꓴ ꓬꓰ ꓥꓳ ꓙꓳ꓿ ꓢꓷꓸ ꓠꓲꓹ ꓢꓯꓼ ꓕꓴ ꓡꓯ ꓐꓯ ꓢꓲ ꓢꓯꓼ ꓖꓶ ꓡꓳ꓿ ꓠꓽ ꓠꓽ ꓙ ꓗ ꓦꓲ ꓫꓵꓽ ꓠꓽ ꓙ ꓗ ꓦꓲ ꓬꓲ ꓛꓳ ꓕꓲ ꓠꓽ ꓙ ꓗ ꓦꓲ ꓧꓳꓽ ꓗ ꓬꓰ ꓗ ꓙ ꓠꓹ ꓟ ꓗ ꓦ ꓡ ꓧꓳꓽ ꓔ ꓙ꓿ That's right. He survived, death, so poor, we survive, okay. ꓢꓲ ꓠꓲꓹ ꓕꓲ ꓒꓳꓹ ꓗꓪ ꓟ ꓢꓯꓼ ꓕꓴ ꓔꓯ ꓡꓯꓼ ꓔꓬ ꓥꓳ ꓐꓯ ꓠꓽ ꓠꓲ ꓣꓳ ꓜꓶꓻ ꓦꓬꓼ ꓠꓬꓲ ꓠꓽ ꓔꓳꓸ ꓔꓳ ꓟꓶ ꓓꓳ ꓮꓸ ꓫꓵ ꓒꓴ ꓟ ꓒꓴ ꓕꓲ ꓗꓷ ꓡ ꓟ ꓑꓶꓸ ꓓꓴ ꓠꓲꓹ ꓠꓴ ꓟ ꓡꓲ ꓢꓴ ꓬꓲꓼ ꓤ ꓠꓬꓲ ꓤ ꓐꓴ ꓡꓲ ꓢꓴ ꓫꓵꓽ ꓐꓴ ꓬꓲ ꓪꓽ ꓠꓬꓲ ꓫꓵꓸ ꓢꓯꓼ ꓖꓶ ꓡ ꓓꓴ ꓟ ꓠꓽ ꓢꓲ ꓠꓲꓹ ꓕꓲ ꓒꓳꓹ ꓗꓪ ꓪꓴꓽ ꓡ ꓟꓳ ꓡ ꓚꓱꓹ ꓗꓪ ꓠꓲꓹ ꓟ ꓕꓽ ꓙꓰ ꓠꓲꓹ ꓟ ꓕꓽ ꓣꓳ ꓮꓽ ꓘꓶꓸ ꓢꓯꓼ ꓕꓴ ꓐꓯ ꓠꓴ ꓟ ꓐꓯꓳ꓿ ꓮ ꓑꓳ ꓡꓳ ꓗ ꓡ ꓦ ꓬ ꓬ ꓪꓴꓽ ꓙ ꓡ ꓗ ꓦ ꓚ ꓚ ꓮ ꓑ ꓡ ꓮ ꓑ ꓡ ꓬ ꓪꓴꓽ ꓚ ꓓ꓿ ꓮ ꓔ ꓖꓲ ꓡ ꓕꓳ ꓟ ꓗ ꓔꓳ ꓓꓴ ꓐ ꓐ ꓪꓴꓽ ꓕꓴ ꓐ ꓡꓳ ꓗꓪ ꓒꓴ ꓬꓲ ꓡꓳ ꓕꓳ ꓪꓴꓽ ꓕꓴ ꓐ ꓗꓪ ꓡꓳ ꓪꓴꓽ ꓩ ꓡꓳ꓿ ꓬꓲ ꓫꓬ ꓟꓶ ꓢꓯꓼ ꓖꓶ ꓟ ꓠꓲ ꓕꓲ ꓡꓰ ꓕꓲ ꓟꓴ ꓡꓰ ꓕꓲ ꓟꓴ ꓗꓪ ꓕꓲ ꓗꓪ ꓡꓰ ꓕꓲ ꓗꓪ ꓗꓪ ꓢꓲ-ꓗ-ꓑꓳ꓾ ꓟ-ꓡꓯ-ꓫꓬ꓾ ꓕꓯ ꓟꓴ꓾ ꓡꓲ ꓢꓴ ꓟꓴ꓾ ꓡꓳ ꓟꓲ ꓟꓴ꓾ ꓮ ꓡꓲ ꓗꓪ ꓔꓬ ꓡꓰ ꓔꓬ ꓮꓸ ꓫꓵ ꓟꓴ ꓗꓪ ꓔꓬ ꓔꓬ ꓣꓳ ꓡꓲ ꓢꓴ ꓫꓵꓽ ꓮꓽ ꓙꓵ ꓢꓴ ꓠꓽ ꓕꓲ ꓠꓲꓹ ꓕꓲ ꓪꓺꓼ ꓗꓷ ꓝꓲ ꓙꓳ꓿ ꓠꓴ ꓥ ꓕꓽ ꓠꓲꓹ ꓜꓳ ꓡꓯꓽ ꓘꓳ ꓙꓳ꓿ ꓕꓲ ꓣꓳ ꓛꓳ ꓕꓲ ꓣꓳ ꓠꓲꓹ ꓠꓴ ꓡꓯꓽ ꓘꓳ ꓢꓲ ꓠꓲ ꓪꓴꓽ ꓡ ꓟꓳ ꓡ ꓚꓱꓹ ꓗꓪ ꓢꓯꓼ ꓕꓴ ꓡꓯ ꓪꓴ-ꓢ ꓔꓯ ꓘꓶꓸ ꓦ ꓡꓱ ꓐꓳ ꓢꓲ ꓢꓯꓼ ꓕꓴ ꓐꓯ ꓠꓴ ꓢꓯꓼ ꓖꓶ ꓡꓳ꓿ ꓮ ꓟ ꓑꓳ ꓡꓳ ꓗ ꓡ ꓦ ꓬ ꓦ ꓪꓴꓽ ꓔ ꓡ ꓬꓰ ꓗ ꓐ ꓗ ꓦ ꓬ ꓪꓴꓽ ꓠ ꓡ ꓦ ꓬ ꓡ ꓮ ꓡ ꓐ ꓗ ꓬ ꓦ꓿ ꓬꓰ ꓪꓴꓽ ꓢꓴ ꓗ ꓔ ꓡ ꓐ ꓔꓳ ꓓꓲ ꓢꓴ ꓪꓴꓽ ꓦ ꓢꓴ ꓐ ꓡ ꓙꓳ ꓒꓴ ꓔ ꓔ ꓐꓯ ꓮ ꓗꓷ ꓔꓳ ꓗꓷ ꓪꓴꓽ ꓓꓳ ꓪꓴꓽ ꓓꓳ ꓦ ꓢꓴ ꓗ ꓙꓰ ꓐ ꓪꓴꓽ ꓕꓳ ꓮ ꓘꓶꓸ ꓙꓲ ꓢꓯꓼ ꓖꓶ ꓡ ꓟ ꓕꓲ ꓒ ꓧꓪ ꓡꓯꓽ ꓧꓪ ꓡꓯꓽ ꓧꓪ ꓘꓶꓸ ꓙꓲ ꓡ ꓟ ꓖꓶ ꓫꓵ꓿ ꓕꓲ ꓠꓲꓹ ꓕꓲ ꓪꓺꓼ ꓟ ꓠꓲꓹ ꓟ ꓣꓱꓽ ꓔ ꓕꓽ ꓠꓽ ꓟꓲ ꓠꓯ ꓕꓲ ꓢꓶꓽ ꓡꓱꓸꓼ ꓗꓪ ꓡꓲ ꓢꓴ ꓫꓵꓽ ꓠꓽ ꓟꓲ ꓓꓳꓽ ꓙꓳ ꓡ ꓢꓲ ꓪꓴ-ꓢ ꓟꓲ ꓓꓳꓽ ꓟꓬ ꓘꓶꓸ ꓓꓳ ꓡ ꓓꓴ ꓥꓳ꓿ ꓪꓴꓸ ꓔ ꓟ ꓑꓶꓸ ꓓꓴ ꓡꓲ ꓢꓴ ꓫꓵꓽ ꓐꓴ ꓕꓲ ꓣꓳ ꓛꓳ ꓕꓲ ꓣꓳ ꓕꓽ ꓠꓲꓹ ꓜꓳ ꓡꓯꓽ ꓘꓳ꓾ ꓕꓲ ꓣꓳ ꓛꓳ ꓕꓲ ꓣꓳ ꓕꓽ ꓐꓯ ꓡꓯꓽ ꓘꓳ꓾ ꓠꓴ ꓥ ꓐꓯ ꓟ ꓠꓲꓹ ꓟ ꓕꓽ ꓙꓳ ꓝꓲ ꓮꓽ ꓙꓵ ꓢꓴ ꓠꓽ ꓪꓽ ꓡꓯꓽ ꓘꓳ ꓧꓳꓹ ꓡꓯꓽ ꓘꓳ ꓢꓲ ꓠꓲ ꓐ ꓡ ꓟ ꓢꓯꓼ ꓪꓽ ꓣꓱꓽ ꓢꓲ ꓠꓲ ꓡꓯꓼ ꓫꓵ ꓢꓯꓼ ꓔꓳ ꓖꓰ ꓡꓯ ꓖꓳ ꓕꓯ ꓠꓽ ꓡꓲ ꓢꓴ ꓫꓵꓽ ꓪꓴꓽ ꓡ ꓥꓳ ꓐꓯ ꓠꓴ ꓟ ꓢꓯꓼ ꓖꓶ ꓡꓳ꓿ ꓫꓴ ꓠꓹ ꓚꓳ ꓐ ꓬꓰ ꓗ ꓦ ꓦ ꓪꓴꓽ ꓔ ꓡ ꓗ ꓬꓰ ꓐꓯ ꓗ ꓮ ꓐ ꓬꓰ ꓗ ꓡ ꓪꓽ ꓓ ꓐ ꓬꓰ ꓦ꓿ ꓮ ꓕꓲ ꓢꓴ ꓦꓲ ꓢꓴ ꓐ ꓮ ꓗ ꓫꓴ ꓐ ꓢꓴ ꓟ ꓗ we threw it, we house the black we shop we threw it. ꓮ ꓟꓶ ꓕꓲ ꓘꓶꓽ ꓡꓯꓼ ꓫꓵ ꓢꓯꓼ ꓖꓶ ꓡ ꓠꓴ ꓟ ꓠꓬꓲ ꓠꓴ ꓥ ꓪꓽ ꓡꓯꓽ ꓘꓳ ꓢꓲ ꓕꓲ ꓡꓰ ꓪꓳꓻ ꓡꓯꓽ ꓘꓳ ꓢꓲ ꓠꓬꓲ ꓡꓯꓼ ꓒꓯꓹ ꓡꓯꓼ ꓟꓶ ꓣꓱꓽ ꓦ ꓢꓲ ꓢꓯꓼ ꓕꓴ ꓖꓰ ꓡꓰ ꓙꓳ꓿ ꓪꓴꓸ ꓢꓲ ꓠꓬꓲ ꓮ ꓟꓶ ꓕꓲ ꓟ ꓖꓶ ꓢꓯꓼ ꓖꓶ ꓡ ꓠꓴ ꓟ ꓬꓲ ꓐꓶꓽ ꓟ ꓠꓽ ꓟꓶ ꓫꓵꓽ ꓟꓶ ꓙꓲꓽ ꓗꓪ ꓟꓴꓽ ꓗꓪ ꓖꓪ ꓟ ꓗꓪ ꓝꓮꓲ ꓠꓬ ꓔꓴ ꓗꓪ ꓢꓯꓸ ꓐꓬꓱꓽ ꓫꓬꓹ ꓟ ꓗꓪ ꓡꓲ ꓢꓴ ꓫꓵꓽ ꓐꓴ ꓡꓯꓼ ꓫꓵ ꓢꓯꓼ ꓕꓴ ꓡꓯꓼ ꓙꓳ ꓮ ꓡꓲ ꓟ ꓖꓶ ꓠꓲꓹ ꓟ ꓕꓽ ꓙꓰ ꓬꓲ ꓐꓯ ꓠꓴ ꓟ ꓕꓱ ꓡꓱ ꓢꓯꓼ ꓖꓶ ꓡꓳ꓿ ꓮ ꓬ ꓐ ꓗꓷ ꓬꓰ ꓗ ꓧꓪ ꓓ ꓪꓴꓸ ꓔ ꓬꓰ ꓗꓷ ꓐꓰ ꓗ ꓦ ꓡ ꓗ ꓪ꓿ ꓮ ꓐ ꓙ ꓗꓷ ꓬꓰ ꓗ ꓮ ꓡꓲ ꓗꓷ ꓬꓰ ꓪ ꓓ ꓬꓰ ꓗ ꓬꓰ ꓪ ꓙ꓿ Strong ꓐꓯ ꓐꓯ this strong ꓐꓯ he is strong ꓐꓯ he is strong ꓐꓯ like and have singing very good. ꓮ ꓕꓲ ꓐꓯ ꓐ ꓟ ꓮ ꓕꓳ ꓮ ꓗꓷ ꓢꓯꓼ ꓙꓳ ꓙꓳ ꓡꓰ ꓮ ꓕꓲ ꓠꓲꓹ ꓕꓲ ꓪ ꓠꓹ ꓟ ꓥ ꓟꓴ ꓖꓪ ꓖꓪ ꓠꓴ ꓔ ꓗꓪ ꓗꓷ ꓕꓲ ꓠꓲꓹ ꓕꓲ ꓪ ꓢꓯꓼ ꓙꓳ ꓙꓳ ꓟꓴ ꓖꓪ ꓖꓪ ꓢꓲ ꓠꓲ ꓪꓴ-ꓢ ꓟꓲ ꓓꓳ ꓓꓳ ꓡ ꓝꓲ꓾ ꓮ ꓫꓵꓽ ꓟꓲ ꓓꓳ ꓓꓳ ꓡ ꓝꓲ꓿ ꓮ ꓟꓶ ꓕꓲ ꓫꓵꓽ ꓟꓯꓸ ꓠꓴ ꓟ ꓖꓶ ꓡꓲ ꓢꓴ ꓢꓯꓸ ꓐꓲ ꓟ ꓖꓶ ꓠꓲ ꓫꓬꓹ ꓡꓯ ꓙꓳ꓿ ꓫꓬꓹ ꓡ ꓢꓴ ꓔꓯ ꓖꓶ ꓠꓲ ꓬꓲ ꓜꓴ ꓟꓴ ꓢꓯꓼ ꓖꓴ ꓪ ꓬꓲ ꓚꓵ ꓙꓳ꓿ ꓮ ꓕꓽ ꓠꓲꓹ ꓙꓳ꓿ ꓮ ꓢꓴ ꓫꓬꓹ ꓔ ꓢꓴ ꓔꓯ ꓖꓶ ꓬꓲ ꓒꓴꓽ ꓟ ꓕꓲ ꓠꓯꓸ ꓡ ꓕꓲ ꓠꓯꓸ ꓡ ꓐꓯ ꓕꓽ ꓐꓯ ꓙꓳ꓿ ꓮ ꓕꓽ ꓮ ꓡꓲ ꓔ ꓥ ꓟꓲ ꓫꓬꓹ ꓢꓴ ꓔꓯ ꓣꓳ ꓪꓽ ꓘꓴ ꓙ ꓢꓲ ꓢꓯꓼ ꓖꓶ ꓕꓲ ꓠꓲꓹ ꓕꓲ ꓪ ꓬꓲ ꓡꓯ ꓐꓯ ꓠꓴ ꓟ ꓕꓲ ꓡꓰ ꓐꓯꓳ꓿ ꓢꓲ ꓡꓳ ꓢꓲ ꓠꓹ ꓬꓰ ꓗ ꓦ ꓪꓴꓸ ꓔ ꓡ ꓗꓷ ꓬꓰ ꓦ ꓫꓬꓹ ꓗ ꓬꓲ ꓗ ꓪꓴꓸ ꓔ ꓮ ꓐ ꓙ ꓗ ꓦ꓿ Burma ꓢꓴ ꓣ ꓕꓯ ꓡꓳ ꓗꓷ ꓮ ꓘꓰ ꓡꓳ ꓐꓰ ꓪꓴꓸ ꓢꓴ ꓪꓴꓸ ꓛꓬ ꓓꓳ ꓪꓴꓸ ꓐ ꓓꓴ ꓐ ꓐ ꓪꓴꓸ inside ꓬꓲ ꓫꓬ ꓘꓶ ꓠꓲꓹ ꓟ ꓠꓽ ꓢꓲ ꓬꓲ ꓟꓶ ꓕꓲ ꓘꓶ ꓢꓯꓼ ꓖꓶ ꓡ ꓓꓴ ꓟ ꓪꓴꓸ ꓡꓰ ꓕꓲ ꓟꓴ ꓡꓰ ꓕꓲ ꓟꓴ ꓗꓪ ꓔꓬ ꓟ ꓡꓲ ꓢꓴ ꓬꓲꓼ ꓤ ꓠꓬꓲ ꓤ ꓐꓴ ꓮꓽ ꓙꓵ ꓢꓴ ꓠꓽ ꓠꓴ ꓥ ꓐꓯ ꓡꓯꓽ ꓘꓳ ꓟ ꓠꓲꓹ ꓟ ꓕꓽ ꓙꓳ ꓝꓲ ꓥ꓿ ꓕꓲ ꓛꓳ ꓕꓲ ꓠꓽ ꓘꓶ ꓪꓽ ꓡꓯꓽ ꓘꓳ ꓧꓳꓹ ꓡꓯꓽ ꓘꓳ ꓢꓲ ꓠꓬꓲ ꓡꓲ ꓢꓴ ꓠꓬ ꓠꓬꓲ ꓡꓲ ꓢꓴ ꓟꓽ ꓙꓳ꓿ ꓖꓳ ꓟ ꓑꓶꓸ ꓓꓴ ꓠꓬꓲ ꓥ ꓕꓲ ꓡꓲ ꓢꓴ ꓥ ꓟ ꓑꓶꓸ ꓓꓴ ꓠꓬꓲ ꓬꓲ ꓪꓽ ꓙꓵ ꓢꓴ ꓠꓽ ꓡꓯꓼ ꓒꓯꓹ ꓡꓯꓼ ꓟꓶ ꓣꓱꓽ ꓔ ꓢꓲ ꓠꓬꓲ ꓪꓽ ꓡꓯꓽ ꓘꓳ ꓧꓳꓹ ꓡꓯꓽ ꓘꓳ ꓢꓲ ꓠꓬꓲ ꓢꓲ ꓒꓽ ꓠꓯꓸꓼ ꓗꓪ ꓕꓲ ꓠꓲꓹ ꓕꓲ ꓪꓺꓼ ꓪꓴ-ꓢ ꓟꓲ ꓓꓳꓽ ꓓꓳ ꓡ ꓝꓲ ꓢꓴ ꓬꓲ ꓡꓯ꓿ ꓟꓴꓽ ꓖꓪ ꓖꓪ ꓟ ꓗꓪ ꓢꓯꓸ ꓐꓬꓱꓽ ꓫꓬꓹ ꓟ ꓗꓪ ꓣꓳ ꓙꓵ ꓢꓴ ꓠꓽ ꓕꓲ ꓠꓲꓹ ꓕꓲ ꓪꓺꓼ ꓟꓲꓽ ꓬꓲ ꓡꓯ꓿ ꓪꓽ ꓡꓯꓽ ꓘꓳ ꓧꓳꓹ ꓡꓯꓽ ꓘꓳ ꓡꓯ ꓪꓽ ꓘꓴ ꓙ ꓡꓯꓽ ꓘꓳ ꓡꓯ ꓐꓯ ꓠꓴ ꓟ ꓥꓶ ꓠ ꓥꓶ ꓬꓲ ꓫꓵꓸ ꓕꓲ ꓡꓰ ꓢꓯꓼ ꓖꓶ ꓢꓲ ꓠꓲꓹ ꓟ ꓠꓻ ꓢꓲ ꓢꓯꓼ ꓖꓶ ꓡꓳ ꓫꓵꓽ ꓥꓳ꓿ ꓥꓪ ꓠꓴ ꓢ ꓣꓳ ꓠꓽ ꓚꓵ ꓚꓵ ꓐꓯ ꓕꓽ ꓠꓽ ꓕꓲ ꓑꓹ ꓗꓪ ꓡꓲ ꓢꓴ ꓒꓽ ꓣꓳ ꓙꓳ ꓥꓳ꓿ ꓕꓲ ꓑꓹ ꓥꓳꓽ ꓚ ꓧꓪ ꓚ ꓟ ꓕꓲ ꓧꓶꓸ ꓬꓰ ꓡ ꓢꓲꓽ ꓥꓳ꓿ ꓥ ꓟꓲ ꓠꓬꓲ ꓬꓳ ꓕꓲ ꓒ ꓥ ꓪ꓿ ꓥ ꓟꓲ ꓠꓬꓲ ꓮ ꓘꓰ ꓣꓳ ꓦ ꓥ ꓪ ꓟꓳ꓿ ꓥꓪ ꓟꓲ ꓠꓽ ꓠꓲ ꓮ ꓘꓰ ꓙꓰ ꓣꓳ ꓥ ꓡꓳ꓿ ꓥꓪ ꓠꓴ ꓢ ꓫꓵꓸ ꓠꓽ ꓔꓲ ꓑ ꓖꓽ ꓟꓽ ꓓꓲ ꓠꓽ ꓟꓽ ꓓꓲ ꓘꓹ ꓗꓪ ꓛꓲ ꓫꓵꓽ ꓥꓳ꓿ ꓮ ꓡ ꓔꓳ ꓗꓪ ꓙꓳ ꓠꓲ ꓕꓱ ꓡꓱ ꓐꓯ ꓒꓬꓱꓼ ꓡꓳ ꓫꓵꓽ ꓥꓳ ꓥ꓿ ꓣꓳ ꓡꓲ ꓢꓴ ꓫꓵꓽ ꓐꓴ ꓮ ꓡꓲ ꓗꓪ ꓔꓬ ꓥ ꓟꓲ ꓮ ꓢꓳ ꓐꓯ ꓪ ꓡꓰ ꓕꓱ ꓡꓱ ꓮꓽ ꓙꓵ ꓢꓴ ꓠꓽ ꓕꓲ ꓠꓲꓹ ꓕꓲ ꓪꓽ ꓬꓲ ꓡꓯ꓿ ꓥ ꓠꓴ ꓖꓶ ꓠꓴ ꓪꓽ ꓐꓱ ꓶ ꓪꓽ ꓘꓴ ꓙ ꓠꓬꓹ ꓥꓳ꓿ ꓠꓴ ꓪꓽ ꓖꓶ ꓥ ꓠꓴ ꓐꓱ ꓶ ꓡꓯꓼ ꓫꓵ ꓪꓽ ꓘꓴ ꓙ ꓐꓯ ꓠꓴ ꓟ ꓕꓱ ꓡꓱ ꓢꓯꓼ ꓖꓶ ꓠꓲꓹ ꓫꓵˍ ꓥ꓿ ꓕꓴ ꓗ ꓬꓰ ꓠꓲꓹ ꓫꓵˍ ꓡꓲ ꓢꓴ ꓬꓲꓼ ꓤ ꓠꓬꓲ ꓤ ꓐꓴ꓿ ꓧꓪ ꓧꓪ꓿ ꓪꓽ ꓢꓲ ꓡꓲ ꓥꓪ ꓡꓰ ꓕꓱ ꓡꓰ ꓗꓹ ꓔ ꓗꓷ ꓠꓲ ꓗ ꓙꓲ ꓖꓴ ꓙꓳ ꓠꓹ ꓟ ꓐꓱ ꓶ ꓟꓳ꓿ ꓬꓲ ꓒꓳꓹ ꓒꓳꓹ ꓗꓪ ꓐꓰ ꓢꓲ ꓠꓲ ꓪꓽ ꓠꓹ ꓟ ꓐꓱ ꓶ ꓥ ꓠꓴ ꓕꓱ ꓡꓰ ꓬꓲ ꓗꓹ ꓔꓳ ꓫꓵꓽ ꓥ ꓟꓳ꓿ ꓪꓴꓸ ꓡꓰ ꓠꓲ ꓙꓲ ꓖꓴ ꓙꓳ ꓬꓲ ꓝꓲ ꓐꓯ ꓠꓲ ꓬꓲ ꓔꓶ ꓙꓱꓼ ꓠꓽ ꓕꓲ ꓛꓬ ꓥꓳ ꓟꓳ꓿ ꓗꓪ ꓛꓳꓽ ꓢꓲ ꓠꓲ ꓢꓯꓼ ꓪꓽ ꓣꓳ ꓢꓲ ꓠꓲ ꓔꓯ ꓢꓳ ꓓꓴ ꓥ ꓟꓲ ꓙꓳ ꓬꓲ ꓝꓲ ꓧꓪ ꓧꓪ꓿ ꓕꓲ ꓟ ꓠꓽ ꓠꓲ ꓝꓲ ꓬꓰ ꓢꓲ ꓬꓲ ꓫꓵꓽ ꓠꓽ ꓠꓲ ꓟꓽ ꓥ꓿ ꓕꓲ ꓕꓶꓻ ꓕꓲ ꓡꓰ ꓙꓱꓽ ꓢꓲ ꓥ꓿ ꓥꓳ ꓬꓰ ꓟ ꓔꓯ ꓖꓽ ꓖꓶ ꓡꓯ꓿ ꓖꓽ ꓖꓶ ꓡꓯ ꓟ ꓥꓳ ꓟ꓿ ꓮ ꓐꓯ ꓮꓽ ꓙꓵ ꓢꓴ ꓧꓪ ꓧꓪ ꓐꓯ ꓩꓴ ꓡ ꓥ꓿ ꓧꓪ ꓧꓪ꓿